ꓧꓪ ꓧꓪ ꓕꓱ ꓕꓲ ꓙꓵꓹ ꓠ ꓠꓬꓲˍ ꓟ ꓔꓯ ꓒꓳꓹ ꓟꓸ ꓖꓶˍ ꓟ ꓙꓲ ꓗꓪ ꓠꓬ ꓡꓳꓹ ꓟ ꓙꓲ ꓗꓪ ꓐꓯ ꓟꓸ ꓖꓶ ꓡꓳꓹ ꓟ ꓟꓶ ꓙꓲ ꓠꓽ ꓗꓪ ꓚꓳ ꓠꓴ ꓟ ꓪꓴꓽ ꓡꓰ ꓠ ꓠꓬꓲ ꓔ ꓟ ꓔꓯ ꓞꓹ ꓢꓷꓸ ꓐꓯ ꓟꓸ ꓖꓶ ꓓꓴ ꓥꓳ꓿ ꓬꓲ ꓡꓰ ꓠ ꓠꓬꓲ ꓔ ꓟ ꓠꓬ ꓡꓯꓼ ꓒꓯꓹ ꓞꓹ ꓔ ꓟ ꓠꓬꓲ ꓟ ꓡ ꓞꓳ ꓞꓱꓻˍ ꓟ ꓠꓯꓸꓼ ꓗꓪ ꓘꓶꓽ ꓫꓵꓽ ꓛꓬ ꓔ ꓟ ꓐꓯ ꓘꓶꓽ ꓛꓬ ꓔ ꓟ ꓠꓬ ꓮ ꓟꓬ ꓗꓪ ꓛꓲ ꓬꓴ ꓠꓬꓲ ꓚꓬꓸ ꓡ꓿ ꓖꓳ ꓟ ꓡꓰ ꓟꓽ ꓞꓲ ꓡꓯꓼ ꓒꓯꓹ ꓝꓸ ꓔ ꓟ ꓠꓬꓲ ꓟ ꓡ ꓞꓳ ꓝꓴꓲ ꓟ ꓮ ꓟꓬ ꓗꓪ ꓛꓲ ꓬꓴ ꓠꓬꓲ ꓟ ꓚꓱꓹ ꓔꓯ ꓟꓳꓸ ꓐꓯ ꓟꓸ ꓖꓶ ꓡꓯ ꓐꓰ ꓬꓲ ꓡꓰ ꓠ ꓠꓬꓲ ꓔ ꓟ ꓔꓯ ꓝꓸ ꓢꓷꓸ ꓐꓯ ꓟꓸ ꓖꓶ ꓓꓴ ꓥꓳ꓿ ꓕꓱ ꓕꓲ ꓫꓵꓽ ꓠꓽ ꓗꓪ ꓠꓬ ꓡꓯꓼ ꓒꓯꓹ ꓝꓸ ꓔ ꓕꓯ ꓟꓽ ꓓ ꓬꓴ ꓠꓬꓲ ꓟ ꓠꓬ ꓐꓯ ꓘꓶꓽ ꓛꓬ ꓔ ꓟ ꓘꓶꓽ ꓫꓵꓽ ꓛꓬ ꓔ ꓟ ꓠꓯꓸꓼ ꓗꓪ ꓘꓶꓽ ꓫꓵꓽ ꓛꓬ ꓐ ꓡ ꓢꓴ ꓐꓯ ꓘꓶꓽ ꓛꓬ ꓐ ꓡ ꓢꓴ ꓕꓲ ꓣꓳ ꓗꓷ ꓡꓰ ꓠꓬꓲ ꓔ ꓥ ꓐꓯˍ ꓟ ꓔꓯ ꓐꓯ ꓟꓸ ꓖꓶ ꓓꓴ ꓥꓳ꓿ Marriage consent ꓐꓯˍ ꓟ ꓡꓯꓼ ꓒꓯꓹ ꓝꓸ ꓔ ꓕꓯ ꓐꓯ ꓘꓶꓽ ꓛꓬ ꓔ ꓟ ꓘꓶꓽ ꓫꓵꓽ ꓛꓬ ꓔ ꓟ ꓕꓱ ꓟ ꓠꓬ ꓟꓽ ꓓ ꓬꓴ ꓠꓬꓲ ꓟ ꓠꓬ ꓛꓬ ꓐ ꓡ ꓢꓴ ꓠꓬꓲ ꓣꓳ ꓒꓬꓱꓼ ꓠꓬꓲ ꓔ ꓥ꓿ ꓐꓯ ꓟꓴ ꓢꓯꓸ ꓟ ꓠꓬ ꓘꓶꓽ ꓫꓵꓽ ꓛꓬ ꓔ ꓢꓴ ꓠꓬ ꓢꓳ ꓡꓰ ꓡꓯꓼ ꓒꓯꓹ ꓝꓸ ꓐꓯ ꓢꓲ ꓝꓸ ꓔ ꓢꓴ ꓟꓽ ꓥ꓿ ꓢꓳ ꓡꓰ ꓘꓶꓽ ꓫꓵꓽ ꓛꓬ ꓐꓯ ꓢꓲ ꓛꓬ ꓔ ꓢꓴ ꓟꓽ ꓥ꓿ ꓚꓵ ꓚꓵ ꓐꓰ ꓛꓬ ꓐ ꓡ ꓢꓴ ꓔꓯ ꓐꓯ ꓠꓲꓹ ꓫꓵˍ ꓟ ꓥ ꓪ꓿ ꓖꓳ ꓟ ꓡꓰ ꓟꓽ ꓞꓲ ꓞꓳ ꓤ ꓕꓲ ꓣꓳ ꓣꓳ ꓡꓰ ꓠꓱꓸ ꓐꓯꓼ ꓞꓳ ꓤ ꓡꓰ ꓟꓽ ꓝꓸ ꓟꓽ ꓓ ꓕꓱ ꓡꓱ ꓫꓵꓽ ꓐꓯ ꓡꓳ ꓫꓵꓽ ꓟꓽ ꓥ ꓥ꓿ ꓚꓵ ꓚꓵ ꓐꓰ ꓚꓲ ꓛꓬ ꓔꓱꓹ ꓚꓲ ꓛꓬ ꓓꓵꓽ ꓙ ꓗꓴꓸ ꓢꓲ ꓠꓬꓲ ꓛꓬ ꓐ ꓡ ꓟ ꓔꓯ ꓐꓯ ꓠꓲꓹ ꓫꓵˍ ꓟ ꓥ ꓪ꓿ ꓗ ꓠ ꓡꓳꓹ ꓪꓴꓸ ꓐꓲ ꓕꓲ ꓔꓴ ꓥꓪꓽ ꓞꓲ ꓫꓵꓽ ꓠꓻ ꓐ ꓕꓲ ꓗꓪ ꓕꓱ ꓡꓱ ꓐꓳ ꓔ ꓡꓳ꓿ ꓡꓯꓼ ꓒꓯꓹ ꓝꓸ ꓔ ꓟ ꓠꓯꓸꓼ ꓗꓪ ꓐꓯ ꓘꓶꓽ ꓛꓬ ꓔ ꓟ ꓘꓶꓽ ꓫꓵꓽ ꓛꓬ ꓔ ꓟ ꓕꓱ ꓟ ꓠꓬ ꓚꓲ ꓛꓬ ꓠꓲꓹ ꓟ ꓗꓪ ꓚꓳ ꓓꓳ ꓡ ꓟ ꓥ ꓢꓲ ꓤ ꓑꓸ ꓤ ꓐꓰ ꓤ ꓟꓶ ꓤ ꓠꓬꓲꓽ ꓫꓵꓸ ꓠꓬ ꓕꓲ ꓞꓲꓼ ꓟꓽ ꓦ ꓡꓯꓽ ꓧꓳ ꓧꓳ ꓔꓬ ꓠꓹ ꓟ ꓐꓲ ꓶ ꓕꓲ ꓦꓲ ꓡ ꓞꓳ ꓔꓶ ꓠꓹ ꓟ ꓐꓲ ꓶ ꓕꓲ ꓣꓳ ꓛꓳꓽ ꓕꓲ ꓣꓳ ꓐꓯ ꓘꓶꓽ ꓖꓶ ꓐ ꓡ ꓟ ꓐꓯ ꓘꓶꓽ ꓛꓬ ꓐ ꓡ ꓟ ꓘꓳ ꓣꓴ ꓐ ꓡ ꓟ ꓕꓲ ꓡꓱ ꓫꓵꓽ ꓔꓯ ꓐꓯ ꓠꓲꓹ ꓫꓵˍ ꓟ ꓥ ꓪ꓿ ꓗ ꓠ ꓡꓳꓹ ꓪꓴꓸ ꓐꓲ ꓕꓲ ꓔꓴ ꓥꓪꓽ ꓞꓲ ꓫꓵꓽ ꓠꓻ ꓐ ꓠꓬꓲꓽ ꓗꓪ ꓕꓱ ꓡꓱ ꓐꓳ ꓔ ꓡꓳ꓿ ꓕꓱ ꓡꓱ ꓡꓯꓼ ꓒꓯꓹ ꓝꓸ ꓔ ꓟ ꓠꓯꓸꓼ ꓗꓪ ꓐꓯ ꓘꓶꓽ ꓛꓬ ꓐ ꓡ ꓟ ꓐꓯˍ ꓟ ꓠꓯꓸꓼ ꓗꓪ ꓟꓽ ꓜꓳꓽ ꓡꓰˍ ꓟ ꓟꓽ ꓜꓰꓻ ꓡꓰˍ ꓟ ꓠꓬ ꓮ ꓡꓲ ꓫꓵꓽ ꓔꓯ ꓐꓯ ꓠꓲꓹ ꓫꓵˍ ꓥ ꓐꓯ ꓠꓬ ꓕꓲ ꓠꓬ ꓕꓲ ꓦꓲ ꓡ ꓞꓳ ꓔꓶꓸˍ ꓟ ꓔꓯ ꓚꓵ ꓚꓵ ꓒ ꓐꓲ ꓓꓵꓽ ꓙ ꓗꓴꓸ ꓔ ꓟ ꓟꓽ ꓙꓳ ꓢꓴ ꓠꓬ ꓕꓱ ꓟ ꓠꓯꓸꓼ ꓗꓪ ꓟꓽ ꓜꓰꓼ ꓡꓰˍ ꓟ ꓥ ꓪ꓿ ꓠꓬꓲꓽ ꓠꓬ ꓡꓯꓼ ꓒꓯꓹ ꓝꓸ ꓔ-ꓓꓳ ꓡꓰ ꓠꓬ ꓔꓲ ꓦꓲ ꓡ ꓞꓳ ꓗꓷ ꓡꓰ ꓕꓯ ꓠꓬ ꓔꓲ ꓦꓲ ꓡ ꓞꓳ ꓠꓯꓸꓼ ꓗꓪ ꓪ ꓙꓲꓽ ꓪꓽˍ ꓐꓰ ꓔꓲ ꓦꓲ ꓡ ꓞꓳ ꓔꓯ ꓟꓯꓻ ꓠꓹ ꓟ ꓶꓻ ꓙꓲꓽ ꓠꓹ ꓟ ꓶꓻ ꓕꓱ ꓟ ꓔꓯ ꓒ ꓐꓲ ꓒ ꓜꓲꓼ ꓟꓽ ꓢꓷꓸ ꓔ ꓟ ꓡꓰ ꓟꓽ ꓞꓲ ꓔꓲ ꓦꓲ ꓡ ꓞꓳ ꓐꓯˍ ꓟ ꓔꓯ ꓐꓬꓺ ꓡꓰ ꓠ ꓗꓪ ꓛꓲ ꓓꓵꓽ ꓙꓽ ꓟꓽ ꓗꓴꓸ ꓔ ꓟ ꓕꓱ ꓡꓱ ꓫꓵꓽ ꓔꓯ ꓐꓯ ꓠꓲꓹ ꓫꓵˍ ꓟ ꓥ ꓪ꓿ ꓢ ꓫꓵꓽ ꓕꓲ ꓫꓵꓽ ꓠꓲꓹ ꓟ ꓟꓽ ꓢꓲꓽ ꓟꓽ ꓢꓲꓽ ꓔ ꓟ ꓥ ꓠꓬ ꓞꓳ ꓟꓶ ꓥ ꓠꓬ ꓪꓴꓸ ꓠꓶꓸ ꓟꓽ ꓐꓬ ꓟ ꓠꓲꓹ ꓟ ꓒ ꓐꓲ ꓙꓽ ꓜꓲꓼ ꓟꓽ ꓐ ꓡ ꓟ ꓕꓱ ꓡꓱ ꓫꓵꓽ ꓔꓯ ꓐꓯ ꓠꓲꓹ ꓫꓵˍ ꓟ ꓥ ꓪ꓿ ꓗ ꓠ ꓡꓳ ꓳ ꓐꓲ ꓓꓲ 1056 ꓗꓪ ꓕꓱ ꓡꓱ ꓐꓳ ꓔ ꓟ ꓥ ꓪ꓿ ꓕꓱ ꓕꓲ ꓗꓴꓸ ꓗꓪ ꓣꓳ ꓛꓳꓽ ꓠꓬꓲ ꓠꓬ ꓡꓯꓼ ꓒꓯꓹ ꓝꓸ ꓔ ꓟ ꓠꓯꓸꓼ ꓗꓪ ꓐꓯ ꓘꓶꓽ ꓛ ꓐ ꓡ ꓟ ꓘꓶꓽ ꓫꓵꓽ ꓛ ꓐ ꓡ ꓟ ꓐꓯˍ ꓟ ꓠꓯꓸꓼ ꓗꓪ ꓟꓽ ꓜꓯꓼ ꓡꓰˍ ꓟ ꓕꓲ ꓫꓵꓽ ꓠꓬ ꓲ-ꓢ-ꓠꓲ-ꓔꓲ ꓐꓯˍ ꓟ ꓞꓳ ꓤ ꓕꓲ ꓣꓳ ꓮꓽ ꓚꓲꓸ ꓐꓲ ꓓꓵꓽ ꓙꓽ ꓟꓽ ꓐ ꓡ ꓟ ꓕꓱ ꓡꓱ ꓫꓵꓽ ꓔꓯ ꓐꓯˍ ꓟ ꓥ ꓪ꓿ ꓮꓽ ꓚꓲꓸ ꓐꓲ ꓓꓵꓽ ꓙꓽ ꓟꓽ ꓗꓴꓸ ꓮꓽ ꓔꓳ ꓦ ꓓꓲ ꓖꓼ ꓕꓱ ꓡꓱ ꓓꓵꓽ ꓙꓽˍ ꓟ ꓔꓯ ꓐꓯ ꓠꓲꓹ ꓫꓵˍ ꓟ ꓥ ꓪ꓿ ꓞꓳ ꓤ ꓕꓲ ꓣꓳ ꓠꓱꓻ ꓐꓯ ꓠꓬ ꓠꓱꓻ ꓓꓰꓽ ꓖꓼ ꓥꓳ ꓮꓸ ꓫꓵ ꓟꓽ ꓛꓲ ꓕꓱ ꓡꓰ ꓡꓯꓼ ꓒꓯꓹ ꓝꓸ ꓡꓯ ꓝꓸ ꓓꓰꓽ ꓖꓼ ꓥꓳ ꓮꓸ ꓫꓵ ꓟꓽ ꓛꓲ ꓦ ꓧꓳ ꓡꓯ ꓦ ꓓꓰꓽ ꓖꓼ ꓥꓳ ꓮꓸ ꓫꓵ ꓟꓽ ꓛꓲ ꓕꓱ ꓡꓰ ꓞꓳ ꓤ ꓕꓲ ꓣꓳ ꓓꓵꓽ ꓙꓽ ꓗꓴꓸ ꓔ ꓟ ꓡꓰ ꓐꓰ ꓟꓽ ꓥ꓿ ꓬꓲ ꓠꓬ ꓮꓸ ꓫꓵ ꓔꓯ ꓥ ꓟꓲ ꓮꓽ ꓚꓲꓸ ꓐꓲ ꓓꓵꓽ ꓙꓽ ꓟꓽ ꓗꓴꓸ ꓔ ꓟ ꓜꓲ ꓜꓲ ꓟꓴ ꓟꓴ ꓓꓵꓽ ꓙꓽ ꓟꓽ ꓗꓴꓸ ꓔ ꓟ ꓕꓱ ꓡꓱ ꓫꓵꓽ ꓔꓯ ꓐꓯ ꓠꓲꓹ ꓫꓵˍ ꓟ ꓥ ꓪ꓿ ꓢꓯꓸ-ꓡꓯ-ꓢꓲ ꓕꓱ ꓫꓵꓽ ꓥ ꓪ꓿ ꓠꓲꓹ ꓟ ꓠꓯꓸꓼ ꓗꓪ ꓮꓸ ꓫꓵ ꓡꓰ ꓟꓽ ꓙꓳ ꓕꓱ ꓡꓰ ꓔ ꓢꓴ ꓔꓯ ꓐꓯ ꓠꓲꓹ ꓫꓵˍ ꓟ ꓥ ꓪ꓿ ꓕꓲ ꓐꓱ ꓠꓬꓲ ꓪꓴꓸ ꓡꓰ ꓥ ꓪ꓿ ꓧꓹ ꓡꓯꓽ ꓧꓳ ꓥ ꓟꓲ ꓮꓽ ꓘꓶꓸ ꓢ ꓡꓯꓼ ꓒꓯꓹ ꓝꓸ ꓠꓹ ꓟ ꓥ ꓟꓲ ꓮꓽ ꓘꓶꓸ ꓢ ꓟꓲ ꓟꓲ ꓧꓹ ꓡꓯꓽ ꓧꓳ ꓗꓷ ꓠꓬꓲ ꓔꓯ ꓦꓬꓼ ꓟ ꓦꓲ ꓢꓲ ꓒꓽ ꓕꓲ ꓣꓳ ꓪ ꓡꓰꓳ ꓕꓱ ꓡꓰ ꓢ ꓢ ꓕꓱ ꓡꓰ ꓔ ꓢꓴ ꓔꓯ ꓐꓯ ꓠꓲꓹ ꓫꓵˍ ꓟ ꓥ ꓪ꓿ ꓠꓬꓲ ꓫꓵꓽ ꓕꓲ ꓫꓵꓽ ꓠꓬ ꓲ-ꓠꓳ-ꓣꓯ-ꓢꓲ ꓐꓯˍ ꓟ ꓢꓷꓸ ꓠꓬꓲ ꓔ ꓟ ꓔꓯ ꓮꓽ ꓙꓲ ꓐꓲ ꓟꓽ ꓢꓷꓸ ꓔ ꓟ ꓔꓯ ꓐꓯ ꓠꓲꓹ ꓫꓵˍ ꓟ ꓥ ꓪ꓿ ꓔꓯ ꓥꓳ ꓐꓯ ꓥꓳ ꓐꓯ ꓠꓬ ꓦꓲ ꓢꓲ ꓒꓽ ꓦꓲ ꓢꓲ ꓟ ꓗ ꓡ ꓕꓯ ꓠꓬ ꓮ ꓡꓲ ꓢꓷꓸ ꓔꓬ ꓠꓬꓲ ꓔ ꓥ ꓕꓱ ꓡꓱ ꓫꓵꓽ ꓔꓯ ꓟꓽ ꓢꓷꓸ ꓔ ꓟ ꓦꓲ ꓢꓲ ꓒꓽ ꓦꓲ ꓢꓲ ꓟ ꓗ ꓡ ꓕꓯ ꓠꓬ ꓕꓲ ꓓꓶꓽ ꓔ ꓠꓬꓲ ꓔ ꓥ ꓖꓳ ꓕꓯ ꓢꓷꓸ ꓤ ꓠꓱ ꓪ ꓡ ꓥ ꓐꓯˍ ꓟ ꓟꓽ ꓢꓷꓸ ꓔ ꓟ ꓦꓲ ꓢꓲ ꓒꓽ ꓦꓲ ꓢꓲ ꓟ ꓗ ꓡ ꓕꓯ ꓠꓬ ꓤ ꓠꓱ ꓐꓴ ꓔꓯ ꓮꓽ ꓙꓲ ꓐꓲ ꓛꓳꓽ ꓖꓴ ꓠꓬꓲ ꓔ ꓥ ꓡꓳꓸ ꓙ ꓖꓴ ꓠꓬꓲ ꓔ ꓥ ꓤ ꓪꓴꓻ ꓡꓳꓸ ꓧꓪ ꓚ ꓠꓬꓲ ꓔ ꓥ ꓐꓯˍ ꓟ ꓟꓽ ꓢꓷꓸ ꓔ ꓟ ꓕꓱ ꓡꓱ ꓫꓵꓽ ꓔꓯ ꓐꓯ ꓠꓲꓹ ꓫꓵˍ ꓟ ꓥ ꓪ꓿ ꓕꓲ ꓐꓱ ꓠꓬ ꓡꓯꓼ ꓒꓯꓹ ꓝꓸ ꓔ ꓟ ꓠꓬ ꓮ ꓟꓬ ꓗꓪ ꓛꓲ ꓣꓱꓽ ꓚꓲ ꓟ ꓔꓯ ꓟꓽ ꓢꓷꓸ꓿ ꓡꓯꓼ ꓒꓯꓹ ꓝꓸ ꓔ ꓟ ꓠꓬ ꓤ ꓠꓱ ꓪ ꓡ ꓠꓹ ꓟ ꓐꓱ ꓶ ꓪ ꓡ ꓟ ꓤ ꓠꓱ ꓔꓯ ꓢꓲ ꓠꓲꓹ ꓟꓸ ꓖꓶ ꓠꓹ ꓟ ꓐꓱ ꓶ ꓤ ꓑꓸ ꓤ ꓐꓰ ꓤ ꓟꓶ ꓤ ꓠꓬ ꓕꓲ ꓞꓲꓼ ꓡꓱꓸꓼ ꓕꓲ ꓣꓳ ꓛꓳꓽ ꓕꓲ ꓣꓳ ꓬꓲꓻ ꓙ ꓔ ꓙ ꓡꓯꓽ ꓧꓳ ꓠꓬꓲ ꓔ ꓟ ꓕꓲ ꓪꓺꓼ ꓔꓬ ꓠꓴ ꓔ ꓟ ꓧꓪꓽ ꓗꓳꓸ ꓓꓵ ꓐꓯ ꓡꓯꓽ ꓘꓳ ꓠꓴ ꓔ ꓟ ꓕꓲ ꓡꓱ ꓫꓵꓽ ꓔꓯ ꓟꓽ ꓢꓷꓸ ꓔ ꓟ ꓔꓯ ꓐꓯ ꓠꓲꓹ ꓫꓵˍ ꓟ ꓥ ꓪ꓿ ꓝꓮꓲ ꓡꓯꓼ ꓒꓯꓹ ꓝꓸ ꓔ ꓟ ꓠꓯꓸꓼ ꓗꓪ ꓞꓳ ꓤ ꓥꓳꓽ ꓡꓰˍ ꓟ ꓝꓸ ꓠꓲꓹ ꓫꓵˍ ꓢꓴ ꓠꓬ ꓕꓲ ꓣꓳ꓾ ꓝꓸ ꓗꓷ ꓟ ꓠꓬ ꓕꓲ ꓣꓳ ꓗꓷ ꓡꓰˍ ꓟ꓿ ꓝꓮꓲ ꓡꓯꓼ ꓒꓯꓹ ꓝꓸ ꓔ ꓢꓴ ꓠꓬ ꓡꓯꓼ ꓒꓯꓹ ꓝꓸ ꓠꓲꓹ ꓫꓵˍ ꓟ ꓕꓲ ꓣꓳ ꓠꓯꓸꓼ ꓗꓪ ꓙꓳ ꓠꓴ ꓔ ꓟ ꓔꓯ ꓕꓱ ꓟ ꓔꓯ ꓢꓳꓽ ꓢꓲ ꓝꓸ ꓔ ꓟ ꓖꓳ ꓡꓱ ꓥ ꓟꓲ ꓥꓳꓽ ꓡꓰˍ ꓟ ꓔꓯ ꓥꓳꓽ ꓕꓲ ꓟ ꓐꓯ ꓠꓬ ꓤ ꓟꓶ ꓤ ꓕꓲ ꓣꓳ ꓠꓬ ꓟꓬ ꓞꓲꓼ ꓟꓸ ꓒ ꓕꓲ ꓣꓳ ꓔꓯ ꓝꓸ ꓠꓲꓹ ꓫꓵˍ ꓡꓳ꓿ ꓖꓳ ꓡꓱ ꓢꓲ ꓠꓬꓲ ꓟꓬ ꓞꓲꓼ ꓟꓸ ꓒ ꓕꓲ ꓣꓳˍ ꓡꓰ ꓐꓰ ꓗꓶꓸ ꓢꓷꓸ ꓡ ꓕꓯ ꓠꓬ ꓚꓵ ꓚꓵ ꓟꓬ ꓞꓲꓼ ꓟꓸ ꓒ ꓥꓳ ꓐꓰ ꓓꓵꓽ ꓙꓽ ꓢꓷꓸ ꓝꓸ ꓗꓷꓳ꓿ ꓖꓳ ꓡꓱ ꓥ ꓟꓲ ꓖꓳ ꓟ ꓠꓬ ꓟꓬ ꓞꓲꓼ ꓟꓸ ꓒ ꓟꓽ ꓥ꓿ ꓗꓶꓸ ꓢꓴ ꓕꓲ ꓣꓳ ꓢꓷꓸ ꓗꓷ ꓡꓰ ꓢꓲ ꓠꓬꓲ ꓡꓯꓼ ꓒꓯꓹ ꓝꓸ ꓓꓳ ꓡꓰꓳ꓿ ꓖꓳ ꓟ ꓠꓬ ꓗꓶꓸ ꓔ ꓟ ꓥ ꓟ ꓪꓴꓸ ꓠꓬꓲ ꓠꓲ ꓕꓱ ꓟ ꓠꓬ ꓟꓽ ꓜꓳꓽ ꓡꓰˍ ꓟ ꓗꓷ ꓡꓰˍ ꓓꓴ ꓟ ꓥ ꓪ꓿ ꓝꓮꓲ ꓡꓯꓼ ꓒꓯꓹ ꓝꓸ ꓔ ꓟ ꓠꓯꓸꓼ ꓗꓪ ꓗꓶꓸ ꓔ ꓟ ꓞꓳ ꓤ ꓕꓲ ꓣꓳ ꓣꓳ ꓠꓬ ꓡꓯꓼ ꓒꓯꓹ ꓟꓽ ꓝꓸ ꓔ ꓢꓲ ꓔꓯ ꓝꓸ ꓪ ꓠꓹ ꓟ ꓐꓲ ꓶ ꓗꓶꓸ ꓔ ꓟ ꓟꓽ ꓥ ꓥ ꓟꓲ ꓥ ꓪ ꓡꓰ ꓟꓽ ꓜꓳꓽ ꓥ ꓟꓲ ꓜꓳꓽ ꓪ ꓡꓰ ꓕꓱ ꓡꓱ ꓗꓶꓸ ꓢꓲ ꓠꓲ ꓡꓯꓼ ꓒꓯꓹ ꓝꓸ ꓗꓷꓳ꓿ ꓖꓳ ꓟ ꓥ ꓟꓲ ꓜꓳꓽ ꓓꓰ ꓡꓰˍ ꓟ ꓡꓯꓼ ꓒꓯꓹ ꓝꓸ ꓔ ꓟ ꓠꓯꓸꓼ ꓗꓪ ꓟꓽ ꓛꓲ ꓡꓰˍ ꓟ ꓗꓷ ꓡꓰˍ ꓓꓴ ꓟ ꓥ ꓪ꓿ ꓔꓯ ꓥꓳꓽ ꓕꓲ ꓟ ꓐꓯ ꓠꓬ ꓤ ꓑꓸ ꓤ ꓕꓲ ꓣꓳ ꓠꓬ ꓬꓲ ꓠꓬ ꓟꓬ ꓞꓲꓼ ꓟꓸ ꓒ ꓡꓰ ꓠꓴ ꓕꓲ ꓞꓲꓼ ꓗꓪ ꓠꓬ ꓤ ꓠꓱ ꓪ ꓟꓽ ꓓ꓿ ꓮ ꓡꓲꓳ ꓐꓯ ꓠꓬ ꓠꓴ ꓠꓽ ꓠꓲ ꓞꓳ ꓡꓱꓽ ꓢꓲ ꓥ ꓐꓯ ꓔ ꓟ ꓙꓳ꓿ ꓧꓪꓽ ꓗꓳꓸ ꓓꓵ ꓑꓱꓹ ꓡꓯꓽ ꓧꓳ ꓟꓽ ꓠꓸ ꓟ ꓤ ꓑꓸ ꓤ ꓕꓲ ꓣꓳ ꓥ ꓡꓳ꓿ ꓖꓳ ꓡꓱ ꓥ ꓟꓲ ꓤ ꓟꓶ ꓤ ꓔꓯ ꓗꓶꓸ ꓢꓲ ꓬꓲ ꓠꓬ ꓞꓳ ꓙꓲ ꓕꓲ ꓣꓳˍ ꓡꓰ ꓐꓰ ꓡꓯꓼ ꓒꓯꓹ ꓝꓸ ꓔ ꓟ ꓕꓱ ꓟ ꓠꓬ ꓗꓶꓸ ꓕꓯ ꓡꓰ ꓐꓰ ꓢꓷꓸ ꓔ ꓟ ꓗꓶꓸ ꓔ ꓟ ꓥ ꓟ ꓪꓴꓸ ꓠꓬꓲ ꓠꓲ ꓡꓯꓼ ꓒꓯꓹ ꓟꓽ ꓝꓸ ꓔ ꓢꓲ ꓗꓶꓸ ꓕꓯ ꓡꓰ ꓐꓰ ꓗꓶꓸ ꓔ ꓟ ꓥ ꓟ ꓪꓴꓸ ꓠꓬꓲ ꓠꓲ ꓕꓱ ꓟ ꓥ ꓟꓲ ꓜꓳꓽ ꓓꓰ ꓡꓰˍ ꓟ ꓠꓯꓸꓼ ꓗꓪ ꓟꓽ ꓛꓲ ꓡꓰˍ ꓟ ꓕꓱ ꓡꓱ ꓫꓵꓽ ꓥ ꓪ꓿ ꓝꓮꓲ ꓕꓲ ꓫꓵꓽ ꓠꓬ ꓙꓳˍ ꓟ ꓪꓴꓸ ꓠꓬꓲ ꓠꓲ ꓟꓽ ꓥ ꓠꓬ ꓙꓳ ꓠ ꓬꓲˍ ꓟ ꓪꓴꓸ ꓠꓬꓲ ꓠꓲ ꓡꓯꓼ ꓒꓯꓹ ꓝꓸ ꓔ ꓟ ꓕꓱ ꓟ ꓥ ꓟꓲ ꓜꓳꓽ ꓓꓰ ꓡꓰˍ ꓟ ꓠꓯꓸꓼ ꓗꓪ ꓟꓽ ꓛꓲ ꓡꓰˍ ꓟ ꓥ ꓪ꓿ ꓔꓯ ꓥꓳꓽ ꓐꓯ ꓠꓬ ꓤ ꓟꓶ ꓤ ꓕꓲ ꓣꓳ ꓔꓯ ꓬꓲ ꓐꓹ ꓐ ꓟꓹ ꓟ ꓡꓰ ꓤ ꓑꓸ ꓤ ꓖꓳ ꓕꓲ ꓣꓳˍ ꓐꓰ ꓟꓽ ꓝꓸ ꓟꓽ ꓢ ꓕꓱ ꓡꓱ ꓐꓯˍ ꓟ ꓠꓴ ꓟꓽ ꓘꓳꓹ ꓣꓳ ꓥꓳ ꓐꓯ ꓠꓴ ꓔꓯ ꓢꓰꓼ ꓩꓴ ꓓꓴ ꓥꓳ ꓐꓰ ꓕꓱ ꓡꓱ ꓐꓯˍ ꓟ ꓖꓳ ꓟ ꓪꓴꓸ ꓠꓬꓲ ꓠꓲ ꓤ ꓟꓶ ꓤ ꓠꓬ ꓙꓳ ꓢꓲ ꓤ ꓑꓸ ꓤ ꓖꓳ ꓕꓲ ꓣꓳˍ ꓐꓰ ꓡꓯꓼ ꓒꓯꓹ ꓝꓸ ꓔ ꓟ ꓥ ꓠꓬ ꓬꓲ ꓒꓽ ꓬꓲ ꓟ ꓡꓰ ꓠꓴ ꓖꓳ ꓕꓲ ꓣꓳˍ ꓐꓰ ꓡꓯꓼ ꓒꓯꓹ ꓟꓽ ꓝꓸ ꓠꓬ ꓥꓪ ꓘꓶꓽ ꓛꓲꓽ ꓫꓬꓹ ꓥꓳ꓾ ꓥꓪ ꓓꓳꓼ ꓤ ꓫꓬꓹ ꓥꓳ ꓕꓱ ꓡꓱ ꓐꓯˍ ꓟ ꓖꓳ ꓟ ꓪꓴꓸ ꓠꓬꓲ ꓠꓲ ꓤ ꓟꓶ ꓤ ꓠꓬ ꓙꓳ ꓢꓲ ꓡꓯꓼ ꓒꓯꓹ ꓝꓸ ꓔ ꓟ ꓕꓱ ꓡꓱ ꓫꓵꓽ ꓔꓯ ꓐꓯ ꓠꓲꓹ ꓫꓵˍ ꓟ ꓥ ꓪ꓿ ꓠꓱꓸ ꓐꓯꓼ ꓙꓳ ꓠ ꓬꓲˍ ꓟ ꓮꓽ ꓟꓬꓹ ꓫꓵꓽ ꓕꓱ ꓡꓱ ꓫꓵꓽ ꓔꓯ ꓐꓯ ꓠꓲꓹ ꓫꓵˍ ꓟ ꓥ ꓪ꓿ ꓖꓳ ꓟ ꓪꓴꓸ ꓠꓬꓲ ꓠꓲ ꓜꓳꓽ ꓓꓰ ꓡꓰˍ ꓟ ꓡꓯꓼ ꓒꓯꓹ ꓝꓸ ꓔ ꓟ ꓐꓯˍ ꓟ ꓠꓯꓸꓼ ꓗꓪ ꓐꓯ ꓘꓶꓽ ꓛꓬ ꓔ ꓟ ꓘꓶꓽ ꓫꓵꓽ ꓛꓬ ꓔ ꓟ ꓕꓱ ꓕꓲ ꓣꓳ ꓠꓬꓲꓽ ꓗꓴꓸ ꓚ ꓗꓪ ꓚꓵ ꓚꓵ ꓐꓲ ꓜꓲꓼˍ ꓟ ꓐꓯ ꓘꓶꓽ ꓛꓬ ꓐ ꓡ ꓟ ꓘꓶꓽ ꓫꓵꓽ ꓛꓬ ꓐ ꓡ ꓢꓴ ꓠꓬꓲꓽ ꓣꓳ ꓕꓱ ꓡꓱ ꓫꓵꓽ ꓗꓷ ꓕꓱ ꓡꓰ ꓠ ꓗꓹ ꓡꓳ꓿ ꓮꓸ ꓫꓵ ꓡꓰ ꓓꓵꓽ ꓙꓽ ꓟꓽ ꓗꓴꓸ ꓔ ꓢꓴ 12 ꓘꓳꓼ 13 ꓘꓳꓼ ꓕꓱ ꓡꓰ ꓤ ꓟꓶ ꓤ ꓔꓯ ꓡꓯꓼ ꓒꓯꓹ ꓝꓸ ꓔ ꓟ ꓕꓱ ꓟ ꓥ ꓟꓲ ꓐꓲ ꓜꓲꓼˍ ꓟ ꓟꓽ ꓥ꓿ ꓖꓳ ꓟ ꓡꓰ ꓟꓽ ꓞꓲ ꓪꓴꓸ ꓠꓶꓸ ꓟꓽ ꓐꓲ ꓢꓴ ꓞꓳ ꓟꓶ ꓕꓲ ꓡꓱ ꓫꓵꓽ ꓐꓰ ꓡꓯꓼ ꓒꓯꓹ ꓝꓸ ꓔ ꓟ ꓥ ꓟꓲ ꓐꓲ ꓜꓲꓼˍ ꓟ ꓟꓽ ꓥ꓿ ꓖꓳ ꓟ ꓡꓰ ꓟꓽ ꓞꓲ ꓢꓷꓸ ꓔ ꓟ ꓮꓽ ꓙꓵ ꓔꓯ ꓟꓽ ꓢꓷꓸ ꓔ ꓟ ꓕꓲ ꓦꓲ ꓡ ꓞꓳ ꓒꓬꓱꓼ ꓡ ꓠꓬ ꓮ ꓡꓲ ꓔꓬ ꓠ ꓡꓳ ꓮ ꓡꓲ ꓫꓵꓽ ꓗꓷ ꓡꓰ ꓔ ꓟ ꓔꓯ ꓟꓽ ꓢꓷꓸ ꓔ ꓟ꓿ ꓖꓳ ꓟ ꓡꓰ ꓟꓽ ꓞꓲ ꓗꓶꓸ ꓔ ꓟ ꓪꓴꓸ ꓠꓬꓲ ꓠꓲ ꓡꓯꓼ ꓒꓯꓹ ꓝꓸ ꓗꓷ ꓟ ꓙꓴ ꓢꓲ ꓡꓯꓼ ꓒꓯꓹ ꓝꓸ ꓗꓷ ꓟ ꓕꓲ ꓡꓱ ꓫꓵꓽ ꓑꓶꓸ ꓓꓴ ꓠꓲ ꓗꓷ ꓡꓰ ꓕꓲ ꓥ ꓟꓲ ꓕꓱ ꓟ ꓥ ꓟꓲ ꓐꓲ ꓜꓲꓼˍ ꓟ ꓐꓯ ꓘꓶꓽ ꓛꓬ ꓔ ꓟ ꓘꓶꓽ ꓫꓵꓽ ꓛꓬ ꓔ ꓟ ꓟꓽ ꓥ ꓟ ꓪꓴꓸ ꓠꓬꓲ ꓠꓲ ꓜꓳꓽ ꓓꓰ ꓡꓰˍ ꓟ ꓡꓯꓼ ꓒꓯꓹ ꓝꓸ ꓔ ꓟ ꓟꓽ ꓗꓷ ꓡꓰ꓿ ꓕꓱ ꓡꓱ ꓗꓷ ꓡꓰ ꓢꓲ ꓫꓵꓽ ꓪꓴꓻ ꓓꓳ ꓡ ꓠꓬ ꓝꓮꓲ ꓕꓲ ꓧꓪꓹ ꓘꓴ ꓞꓳ ꓠꓯꓸꓼ ꓗꓪ ꓓꓰꓽ ꓠꓹ ꓟ ꓙꓵꓽ ꓪ ꓙꓳˍ ꓡꓳ꓿ ꓟꓸ ꓟꓲ ꓔꓯ ꓕꓱ ꓕꓲ ꓘꓴ ꓗꓪ ꓠꓽ ꓢꓲ ꓓꓴ ꓥꓳ꓿